RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓵ ꓓꓴ ꓟ ꓠꓬ ꓗꓴꓷꓼ ꓙꓵꓽ ꓢꓴ ꓐꓰ ꓟꓶꓽ ꓘꓳꓼ ꓦꓬꓼ ꓠꓬꓲ ꓚꓱꓹ ꓔꓯ ꓟꓳꓸ ꓥꓪ ꓢꓷꓸ ꓙ ꓟꓳ ꓙ ꓠꓲꓹ ꓫꓵ ꓥꓳ꓿ ꓠꓬꓲꓸ ꓠꓬꓲ ꓟ ꓟꓲ ꓠꓯ ꓗꓴꓷꓼ ꓕꓲ ꓟ ꓗꓪ ꓟꓶꓽ ꓘꓳꓼ ꓦꓬꓼ ꓠꓬꓲ ꓒꓳꓹ ꓡꓶꓸ ꓡ ꓟ ꓔꓯ ꓮꓽ ꓙꓵ ꓢꓴ ꓥ ꓟꓲ ꓢꓷꓸ ꓡ ꓟ ꓪꓴꓸ ꓠꓬꓲ ꓚꓲ ꓛꓬ ꓮꓽ ꓟ ꓔꓯ ꓢꓯꓼ ꓖꓶ ꓠ ꓔ ꓮꓽ ꓟ ꓔꓯ ꓟꓯꓹ ꓗꓷ ꓕꓽ ꓪ ꓜꓲ ꓙꓲˍ ꓥ ꓓꓵꓽ ꓙꓽ ꓢꓷ ꓕꓲ ꓟ ꓔꓯ ꓗꓷ ꓔ ꓟ ꓥ ꓡꓳ꓿ ꓖꓳ ꓟ ꓡꓰ ꓐꓰ ꓠꓬꓲꓸ ꓠꓬꓲ ꓥꓪ ꓢꓷꓸ ꓙ ꓟꓳ ꓙ ꓠꓲꓹ ꓫꓵ ꓓꓴ ꓕꓲ ꓚꓱꓹ ꓗꓪ ꓥ ꓟꓲ ꓕꓲ ꓟ ꓔꓯ ꓬꓲ ꓜꓲ ꓛꓬ ꓢꓷ ꓐꓯ ꓠꓲꓹ ꓫꓵ ꓥꓳ꓿ ꓠꓬꓲꓸ ꓠꓬꓲ ꓟꓲ ꓠꓯ ꓗꓴꓷꓼ ꓕꓲ ꓟ ꓗꓪ ꓖꓣꓲ ꓑ ꓔꓲ ꓐꓯˍ ꓟ ꓢꓲ ꓡꓲ ꓠꓲꓹ ꓛꓵꓼ ꓚꓱꓹ ꓔꓯ ꓪ ꓜꓲ ꓧꓪ ꓟꓶ ꓠꓲꓹ ꓫꓵ ꓢꓴ ꓑ ꓔꓲ ꓔꓯ ꓟꓯꓹ ꓗꓷ ꓠꓹ ꓟ ꓙꓵꓽ ꓪ ꓖꓶ ꓠꓹ ꓟ ꓮꓽ ꓟꓬꓹ ꓕꓲ ꓡꓰ ꓢꓷꓸ ꓙ ꓟꓳ ꓙ ꓓꓴ ꓙꓳˍ ꓡꓳ꓿ ꓖꓳ ꓡꓱ ꓐꓯ ꓠꓬ ꓠꓬꓲꓸ ꓠꓬꓲ ꓖꓣꓲ ꓑ ꓔꓲ ꓐꓯˍ ꓟ ꓮꓸ ꓫꓵ ꓐꓯ ꓥ ꓐꓯˍ ꓟ ꓔꓯ ꓕꓲ ꓠꓲꓽ ꓘꓶꓽ ꓢꓷꓸ ꓠ ꓔ ꓡꓳ꓿ ꓖꓣꓲ ꓑ ꓔꓲ ꓐꓯˍ ꓟ ꓠꓬ ꓢꓲ ꓜꓲ ꓡꓳ ꓜꓲ ꓠꓲꓹ ꓛꓵꓽ ꓛꓵꓼ ꓐꓰ ꓢꓲ ꓡꓲ ꓗꓹ ꓛꓲ ꓚꓱꓹ ꓔꓯ ꓟꓬꓽ ꓠꓬꓲ ꓢꓳꓼ ꓓꓵꓽ ꓙꓽ ꓢꓲ ꓒꓴ ꓔ ꓟ ꓑ ꓔꓲ ꓔꓯ ꓐꓯˍ ꓟ ꓥ ꓡꓳ꓿ ꓬꓲ ꓪꓽ ꓐꓴ ꓠꓬ ꓚꓲ ꓛꓬ ꓗꓴꓷꓼ ꓟꓵꓽ ꓗꓪ ꓫꓬꓹ ꓟ ꓟꓲꓽ ꓦꓲ ꓢꓯꓼ ꓐꓰ ꓬꓲꓻ ꓙꓬ ꓔꓯ ꓒꓴ ꓣꓴ ꓟꓶ ꓠꓹ ꓟ ꓐꓱ ꓢꓯꓼ ꓕꓵꓼ ꓢꓲ ꓟꓴꓽ ꓘꓳꓼ ꓐꓰ ꓦꓬꓼ ꓠꓬꓲ ꓚꓱꓹ ꓗꓪ ꓔꓬ ꓢ ꓟꓶ ꓠꓹ ꓟ ꓔꓯ ꓬꓲ ꓚꓲ ꓛꓬ ꓢꓲ ꓗꓴꓷꓼ ꓙꓵꓽ ꓠꓹ ꓟ ꓑ ꓔꓲ ꓔꓯ ꓐꓯ ꓠꓲꓹ ꓫꓵˍ ꓟ ꓥ ꓡꓳ꓿ ꓕꓱ ꓟ ꓗꓪ ꓟꓽ ꓓ ꓬꓲ ꓚꓲ ꓛꓬ ꓔ ꓟ ꓡꓲ ꓫꓵꓽ ꓔꓯ ꓟꓳꓻ ꓪ ꓓꓻˍ ꓥꓳ꓿ ꓕꓲ ꓠꓬ ꓮꓲ-ꓐꓲ-ꓣꓳ-ꓟꓯ-ꓔ-ꓡꓲ-ꓢꓲ ꓐꓯˍ ꓟ ꓟꓲ ꓠꓯ ꓡ ꓞꓳ ꓑꓶꓸ ꓓꓴ ꓐꓬ ꓡꓰˍ ꓟ ꓣꓳꓽ ꓚꓳ ꓡꓳ ꓗꓪ ꓟ ꓢꓲ ꓜꓲ ꓡꓳ ꓜꓯ ꓐꓰ ꓟꓲꓽ ꓦꓲ ꓬꓲꓻ ꓙꓬ ꓮꓽ ꓙꓵ ꓠꓬ ꓣꓱꓽ ꓟꓽ ꓙꓵꓻ ꓠ ꓛꓲ ꓐꓬ ꓔꓬ ꓡꓳ꓿ ꓖꓳ ꓡꓱ ꓟ ꓪꓴꓸ ꓠꓬꓲ ꓟꓲ ꓠꓯ ꓕꓱ ꓟ ꓠꓬ ꓞꓻ ꓢꓯꓼ ꓟꓬꓽ ꓡꓰ ꓢꓲ ꓫꓸ ꓢꓴ ꓟꓶꓽ ꓢꓴ ꓐꓴ ꓐꓰ ꓚꓳ ꓡꓳ ꓗꓪ ꓟ ꓢꓲ ꓜꓲ ꓐꓰ ꓙꓶꓽ ꓤ ꓐꓴ ꓠꓯꓸꓼ ꓗꓪ ꓢꓯꓼ ꓟꓬ ꓟꓶꓽ ꓡꓰ ꓟ ꓮꓽ ꓟꓬꓹ ꓔꓳꓹ ꓜꓳꓽ ꓔꓬ ꓟ ꓔꓯ ꓫꓬꓹ ꓑꓱꓽ ꓠꓹ ꓟ ꓐꓱ ꓓꓵꓽ ꓙꓽ ꓢꓷ ꓒꓴ ꓔ ꓟ ꓑ ꓔꓲ ꓐꓴ ꓔꓯ ꓐꓯˍ ꓟ ꓥ ꓡꓳ꓿ ꓠꓬꓲꓽ ꓗꓪ ꓠꓬ Peace and Non-Violence ꓐꓯˍ ꓟ ꓢꓲ ꓡꓲ ꓟ ꓚꓱꓹ ꓔꓯ ꓢꓲ ꓡꓲ ꓟ ꓡꓲꓽ ꓗꓪ ꓐꓰ ꓫꓱꓽ ꓠꓹ ꓟ ꓑ ꓔꓲ ꓕꓱ ꓟ ꓠꓬ ꓗꓴꓷꓼ ꓚꓱꓹ ꓥ ꓕ ꓑꓳꓸ ꓗꓪ ꓡ ꓛꓴ ꓑꓳ ꓕꓱ ꓟ ꓔꓯ ꓣꓱꓽ ꓢꓷ ꓞꓳ ꓫꓵꓽ ꓕꓲ ꓫꓵꓽ ꓐꓰ ꓕꓲ ꓫꓵꓽ ꓗꓴꓷꓼ ꓫꓴ ꓕꓲ ꓟ ꓐꓰ ꓕꓲ ꓟ ꓢꓰꓼ ꓡꓯꓽ ꓘꓳ ꓢꓷ ꓗꓴꓷꓼ ꓦꓴ ꓡꓯꓽ ꓧꓪ ꓟ ꓚꓱꓹ ꓔꓯ ꓬꓽ ꓟꓴ ꓢꓷ ꓫꓸ ꓕꓱ ꓥꓳꓽ ꓗꓪ ꓐꓰ ꓧꓪ ꓟ ꓑ ꓔꓲ ꓔꓯ ꓐꓯˍ ꓥꓳ꓿ ꓔꓯ ꓥꓳꓽ ꓐꓯ ꓠꓬꓲꓸ ꓠꓬꓲ ꓣꓳꓽ ꓟꓵꓽ ꓣꓳꓽ ꓡꓳ ꓗꓪ ꓗꓴꓷꓼ ꓕꓲ ꓟ ꓔꓯ ꓥꓪ ꓠꓴꓽ ꓗꓴꓷꓼ ꓥ ꓚꓲ ꓛꓬ ꓙꓵꓽ ꓪ ꓠꓹ ꓟ ꓐꓱ ꓑꓳ ꓡ ꓛꓴ ꓐꓰ ꓢꓰꓼ ꓡꓯꓽ ꓘꓳ ꓢꓷ ꓗꓴꓷꓼ ꓕꓯ ꓦꓴ ꓔꓬ ꓥꓳ꓿ ꓖꓳ ꓡꓱ ꓥ ꓟꓲ ꓡꓳꓸ ꓬꓰˍ ꓟ ꓜꓲ ꓗꓪ ꓐꓰ ꓠꓬꓲꓸ ꓠꓬꓲ ꓟ ꓦꓬꓼ ꓠꓬꓲ ꓗꓪ ꓛꓲ ꓗꓴꓷꓼ ꓠꓬꓲ ꓕꓲ ꓟ ꓔꓯ ꓙꓵꓽ ꓟꓽ ꓐ ꓡ ꓢꓲ꓿ ꓖꓳ ꓡꓱ ꓥ ꓟꓲ ꓖꓳ ꓗꓴꓷꓼ ꓗꓪ ꓔꓬ ꓟ ꓡ ꓞꓳ ꓐꓴ ꓠꓬ ꓫꓸ ꓙꓵ ꓟꓶꓽ ꓙꓲ ꓓꓴ ꓮꓽ ꓟꓬꓹ ꓕꓱ ꓡꓱ ꓔꓳꓹ ꓜꓳꓽ ꓔꓬ ꓟ ꓥ ꓡꓳ꓿ ꓖꓳ ꓡꓱ ꓫꓵꓽ ꓟꓽ ꓔꓳꓹ ꓜꓳꓽ ꓡ ꓠꓹ ꓟ ꓐꓱ ꓠꓬꓲꓸ ꓠꓬꓲ ꓗꓴꓷꓼ ꓕꓱ ꓟ ꓔꓯ ꓢꓲ ꓡꓲ ꓟ ꓚꓱꓹ ꓗꓪ ꓐꓰ ꓫꓸ ꓕꓱ ꓢꓷ ꓢꓲ ꓡꓲ ꓠꓹ ꓟ ꓐꓱ ꓙꓽ ꓖꓶ ꓔ ꓟ ꓑ ꓔꓲ ꓐꓴ ꓔꓯ Peace and Non-Violence ꓐꓯˍ ꓟ ꓥ ꓡꓳ꓿ ꓢ ꓗꓪ ꓠꓬ Social Justice ꓞꓳ ꓙꓳ ꓚꓱꓹ ꓥ ꓔ ꓑꓳꓸ ꓗꓪ ꓪ ꓡꓯꓽ ꓘꓳ ꓠꓲꓹ ꓔꓯ ꓣꓱꓽˍ ꓟ ꓑ ꓔꓲ ꓕꓱ ꓟ ꓔꓯ ꓐꓯˍ ꓥꓳ꓿ ꓕꓱ ꓗꓪ ꓠꓬ ꓗꓴꓷꓼ ꓘꓴꓽ ꓗꓪ ꓔꓬ ꓟ ꓞꓳ ꓫꓵꓽ ꓔꓯ ꓦꓬꓼˍ ꓟ ꓫꓸ ꓢꓴ ꓟꓶꓽ ꓢꓴ ꓐꓴ ꓐꓰ ꓡ ꓞꓳ ꓧꓪꓽ ꓗꓳ ꓓꓱꓽ ꓔꓯ ꓫꓸ ꓙꓵˍ ꓟ ꓔꓯ ꓗꓽ ꓕ ꓙˍ ꓟ ꓟꓬꓱꓽ ꓬꓰ ꓠꓹ ꓟ ꓐꓱ ꓶ ꓒꓴ ꓔ ꓟ ꓑ ꓔꓲ ꓖꓳ ꓡꓱ ꓫꓵꓽ ꓔꓯ ꓐꓯˍ ꓟ ꓥ ꓡꓳ꓿ ꓕꓱ ꓟ ꓥ ꓟꓲ ꓠꓬꓲꓸ ꓠꓬꓲ ꓣꓳ ꓗꓴꓷꓼ ꓗꓪ ꓮꓽ ꓟꓬꓹ ꓘꓶꓻ ꓡꓶꓽ ꓓꓴ ꓔꓳꓹ ꓜꓳꓽ ꓔꓬ ꓡꓳ꓿ ꓟꓶ ꓙꓽ ꓢꓰꓼ ꓡꓯꓽ ꓘꓳˍ ꓟ ꓗꓪ ꓢꓯꓼ ꓐꓽ ꓔꓬ ꓢꓴ ꓮꓸ ꓟꓲꓽ ꓐꓴ ꓤ ꓟꓶ ꓤ ꓐꓴ ꓔꓯ ꓫꓸ ꓙꓵ ꓟꓶꓽ ꓙꓵ ꓮꓽ ꓟꓬꓹ ꓖꓶ ꓔꓬ ꓟ ꓠꓴ ꓥ ꓮꓽ ꓙꓵ ꓥ ꓟꓲ ꓑ ꓙꓽ ꓔꓬ ꓐꓷˍ ꓥꓳ꓿ ꓖꓳ ꓡꓱ ꓫꓵꓽ ꓟꓽ ꓗꓷ ꓡꓰ ꓠꓹ ꓟ ꓐꓱ ꓶ ꓠꓬꓲꓸ ꓠꓬꓲ ꓗꓴꓷꓼ ꓘꓴꓽ ꓗꓪ ꓣꓳ ꓐꓴ ꓢꓲ ꓚꓰ ꓠꓹ ꓟ ꓑ ꓔꓲ ꓠꓯꓸꓼ ꓗꓪ ꓕꓱ ꓡꓱ ꓫꓵꓽ ꓟꓬꓱꓽ ꓬꓲ ꓪꓽ ꓡꓰ ꓬꓲ ꓚꓰ ꓛꓬ ꓪꓴꓸ ꓫꓵꓽ ꓙꓳˍ ꓟꓽ ꓙꓳˍ ꓖꓳ ꓟ ꓔꓯˍ ꓟꓲ ꓣꓳ ꓡꓳꓸ ꓠꓬꓲ ꓢꓷ ꓗꓷ ꓠ ꓔ ꓥ꓿ ꓖꓳ ꓡꓱ ꓫꓵꓽ ꓔꓯ ꓐꓯˍ ꓟ ꓥ ꓡꓳ꓿ ꓠꓬꓲꓸ ꓠꓬꓲ Social Justice ꓐꓯˍ ꓟ ꓠꓬ ꓡꓲ ꓗꓪ ꓠꓬ Grassroots Democracy ꓐꓯˍ ꓟ ꓕꓱ ꓟ ꓠꓬ ꓗꓴꓷꓼ ꓕꓲ ꓟ ꓔꓯ ꓪꓴꓽ ꓟꓴ ꓡ ꓠꓹ ꓟ ꓠꓬ ꓗꓴꓷꓼ ꓘꓴꓽ ꓗꓪ ꓔꓬ ꓟ ꓞꓳ ꓫꓵꓽ ꓞꓳ ꓙꓲꓽ ꓐꓰ ꓡ ꓞꓳ ꓮꓽ ꓙꓵ ꓪꓽ ꓡꓯꓽ ꓘꓳ ꓕꓯꓽ ꓢꓲ ꓪꓴꓽ ꓟꓴ ꓡ ꓥꓳ ꓐꓰ ꓘꓳ ꓣꓴ ꓔ ꓟ ꓑ ꓔꓲ ꓔꓯ ꓐꓯˍ ꓥꓳ꓿ ꓕꓲ ꓐꓱ ꓠꓬ ꓑ ꓔꓲ ꓕꓲ ꓟ ꓒꓴ ꓥ ꓟꓲ ꓚꓲ ꓛꓬ ꓜꓴ ꓕꓲ ꓜꓴ ꓞꓳ ꓫꓵꓽ ꓕꓲ ꓫꓵꓽ ꓚꓲ ꓛꓬ ꓦꓲ ꓕꓲ ꓦꓲ ꓐꓱ ꓶ ꓓꓴꓽ ꓙꓽ ꓢꓷ ꓶꓻ ꓡꓯꓼ ꓚꓱꓹ ꓗꓪ ꓐꓰ ꓓꓴꓽ ꓙꓽ ꓢꓷ ꓑ ꓔꓲ ꓒꓴ ꓢꓴˍ ꓟꓲ ꓮꓽ ꓟꓬꓹ ꓕꓱ ꓡꓰ ꓙꓳˍ ꓟ ꓠꓴ ꓥ ꓮꓽ ꓙꓵ ꓢꓷꓸ ꓔꓬ ꓐꓷˍ ꓥꓳ꓿ ꓖꓳ ꓡꓱ ꓫꓵꓽ ꓔꓯ ꓣꓳ ꓡꓰ ꓟꓯꓹ ꓟꓽ ꓗꓷ ꓐ ꓡ ꓠꓹ ꓟ ꓮꓽ ꓘꓶꓸ ꓬꓰ ꓟꓳ ꓠꓯ ꓔ ꓥ꓿ ꓔꓯ ꓥꓳ ꓐꓯ ꓣꓳ ꓠꓯꓸꓼ ꓗꓪ ꓫꓸ ꓙꓵ ꓓꓴ ꓔꓳꓹ ꓜꓳꓽ ꓡ ꓕꓯ ꓬꓲꓻ ꓙ ꓡ ꓢꓴ ꓮꓽ ꓟ ꓟꓽ ꓔꓬ꓿ ꓖꓳ ꓡꓱ ꓥ ꓟꓲ ꓠꓬꓲꓸ ꓠꓬꓲ ꓗꓴꓷꓼ ꓢꓲꓽ ꓒ ꓢꓲ ꓠꓹ ꓟ ꓬꓲ ꓙꓲ ꓛꓬ ꓕꓯ ꓠꓬ ꓮ ꓡꓲ ꓘꓪ ꓚꓳꓹ ꓓꓳ ꓡꓳ ꓫꓬꓼ ꓟꓽ ꓢꓷ ꓑ ꓔꓲ ꓥ ꓟꓲ ꓮꓽ ꓟꓬꓹ ꓓꓳ ꓡ꓿ ꓧꓶꓸ ꓕꓯ ꓟꓽ ꓐ ꓙꓽ ꓠꓬꓲ ꓫꓵꓽ ꓑ ꓔꓲ ꓥ ꓟꓲ ꓮꓽ ꓟꓬꓹ ꓓꓳ ꓡ꓿ ꓕꓱ ꓡꓱ ꓫꓵꓽ ꓚꓱꓹ ꓔꓯ ꓣꓳ ꓡꓰ ꓜꓲ ꓜꓲ ꓓꓴꓽ ꓙꓽ ꓟꓶ ꓢꓷ ꓣꓳ ꓐꓱ ꓶ ꓙꓲ ꓖꓴ ꓣꓳˍ ꓟ ꓣꓳ ꓟꓵ ꓣꓳ ꓡꓳ ꓐꓰ ꓣꓳ ꓬꓲꓻ ꓤ ꓔꓬ ꓟ ꓟꓴ ꓘꓳꓼ ꓐꓰ ꓦꓬꓼ ꓠꓬꓲ ꓥ ꓔ ꓑꓳꓸ ꓔꓯ ꓬꓲ ꓜꓲ ꓛꓬ ꓢꓷ ꓬꓲꓻ ꓐ ꓡ ꓢꓴ ꓑ ꓔꓲ ꓔꓯ ꓣꓳ ꓡꓰ ꓟꓯꓹ ꓗꓷ ꓠ ꓔ ꓥ꓿ ꓐꓯ ꓠꓲꓹ ꓫꓵˍ ꓟ ꓠꓬ ꓠꓬꓲꓸ ꓠꓬꓲ ꓥꓪ ꓐꓯˍ ꓟ ꓡꓲ ꓫꓵꓽ ꓕꓲ ꓡꓰ ꓠꓬ ꓑ ꓔꓲ ꓕꓲ ꓟ ꓗꓪ ꓖꓳ ꓡꓱ ꓫꓵꓽ ꓔꓯ ꓬꓲ ꓜꓲ ꓛꓬ ꓔ ꓟ ꓑ ꓔꓲ ꓔꓯ ꓠꓬ ꓣꓳ ꓡꓰ ꓟꓯꓹ ꓗꓷ ꓖꓳ ꓠꓸ ꓥꓳ꓿ ꓖꓳ ꓡꓱ ꓫꓵꓽ ꓔꓯ ꓣꓳ ꓟꓽ ꓗꓷ ꓐꓷˍ ꓠꓬ ꓬꓲ ꓪꓽ ꓶꓻ ꓡꓯꓼ ꓚꓱꓹ ꓬꓲ ꓪꓽ ꓕꓲ ꓦꓲ ꓡ ꓞꓳ ꓚꓱꓹ ꓬꓲ ꓪꓽ ꓐꓱ ꓶˍ ꓓꓰꓽ ꓙꓲ ꓖꓴ ꓙꓳˍ ꓟ ꓑ ꓔꓲ ꓔꓯ ꓣꓳ ꓐꓴ ꓗꓷ ꓗꓷ ꓐꓷˍ ꓠꓬ ꓠꓬꓲꓸ ꓠꓬꓲ ꓣꓳ ꓐꓴ ꓟꓲ ꓠꓯ ꓗꓪ ꓞꓳ ꓙꓳ ꓢꓯꓸ ꓔꓬ ꓕꓯ ꓢꓲ ꓡꓲ ꓗꓹ ꓛꓲ ꓚꓱꓹ ꓟꓽ ꓙꓳ ꓕꓲ ꓜꓶꓻ ꓐꓰ ꓕꓲ ꓜꓶꓻ ꓫꓸ ꓙꓵ ꓟꓶꓽ ꓙꓵ ꓔꓳꓹ ꓜꓳꓽ ꓢꓷ ꓖꓳ ꓡꓳ ꓬꓲ ꓡ ꓥꓳ꓿ ꓖꓳ ꓟ ꓪꓴꓸ ꓠꓬꓲ ꓠꓬꓲꓸ ꓠꓬꓲ ꓥꓪ ꓐꓯ ꓔ ꓟ ꓕꓱ ꓡꓱ ꓡꓲ ꓫꓵꓽ ꓠꓬ ꓣꓳ ꓗꓴꓷꓼ ꓗꓪ ꓥ ꓟꓲ ꓛꓲ ꓡ ꓟ ꓦꓬꓼ ꓠꓬꓲ ꓗꓴꓷꓼ ꓙꓵꓽ ꓒ ꓢꓲ ꓠꓹ ꓟ ꓬꓲ ꓙꓲ ꓥ ꓟꓲ ꓛꓲ ꓡ ꓪ꓿ ꓖꓳ ꓡꓱ ꓠꓬꓲ ꓠꓴ ꓥ ꓮꓽ ꓙꓵ ꓥ ꓟꓲ ꓣꓳ ꓟꓵꓽ ꓣꓳ ꓡꓳ ꓐꓱ ꓶ ꓝꓮꓲ ꓣꓳ ꓚꓳ ꓡꓳ ꓗꓪ ꓟ ꓟꓴꓽ ꓘꓳꓼ ꓦꓬꓼ ꓠꓬꓲ ꓢꓲꓹ ꓜꓲ ꓡꓳ ꓜꓲ ꓐꓱ ꓶ ꓙꓲ ꓖꓴ ꓙꓳˍ ꓟ ꓬꓲꓻ ꓙ ꓐ ꓡ ꓢꓴ ꓔꓯ ꓣꓳ ꓡꓰ ꓟꓯꓹ ꓗꓷ ꓢꓲ ꓢꓯꓼ ꓖꓶ ꓓꓴ ꓬꓲ ꓡꓯ ꓐꓰ ꓮꓽ ꓙꓵ ꓢꓴ ꓔꓯ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓢꓲ ꓡꓲ ꓗꓸ ꓛꓲˍ ꓟ ꓦꓬꓼ ꓠꓬꓲ ꓐꓰ ꓢꓲ ꓡꓲ ꓗꓸ ꓛꓲˍ ꓟ ꓟꓵꓽ ꓗꓪ ꓢꓲ ꓡꓲ ꓗꓸ ꓛꓲˍ ꓟ ꓗꓴꓷꓼ ꓘꓴꓽ ꓠꓯꓸꓼ ꓗꓪ ꓗꓸ ꓛꓲ ꓛꓲ ꓐꓰ ꓔꓬ ꓢ ꓪꓽ ꓡꓰ ꓝꓲ꓿ ꓮꓽ ꓙꓵ ꓢꓴ ꓧꓪꓸ ꓧꓪ ꓔꓬ꓿